ꓮꓽ ꓛꓵ ꓢꓶ ꓧꓪ ꓧꓪ ꓪꓴ-ꓢ ꓡꓰ ꓣꓳ ꓔꓯ ꓝꓴꓲ ꓗ ꓖꓶ ꓟ ꓡꓰ ꓐꓰ ꓣꓳ ꓥ ꓟꓲ ꓠꓱꓸ ꓐꓯꓼ ꓔꓯ ꓝꓴꓲ ꓗ ꓖꓶ ꓗꓴꓸ ꓠꓹ ꓟ ꓟꓸ ꓖꓶ ꓟ ꓥꓳ꓿ ꓪꓴ-ꓢ ꓣꓳ ꓔꓯ ꓠꓲꓹ ꓠꓴ ꓟ ꓡꓰ ꓐꓰ ꓣꓳ ꓥ ꓟꓲ ꓠꓱꓸ ꓐꓯꓼ ꓔꓯ ꓠꓲꓹ ꓠꓴ ꓗꓴꓸ ꓠꓹ ꓟ ꓥ ꓡꓳ꓿ ꓝꓴꓲ ꓟꓽ ꓗ ꓖꓶ ꓗꓴꓸ ꓔ ꓟ ꓠꓬ ꓦ ꓕꓲ ꓒꓳꓹ ꓗꓪ ꓥ ꓟꓲ ꓧꓪ ꓖꓳ ꓓꓱ ꓕꓲ ꓒꓳꓹ ꓗꓪ ꓥ ꓟꓲ ꓙ ꓟꓽ ꓚꓱꓹ ꓟ ꓥ꓿ ꓖꓳ ꓟ ꓑꓶꓸ ꓓꓴ ꓦ ꓢꓰꓼ ꓟꓶ ꓠꓹ ꓟ ꓫꓬꓼ ꓕꓳ ꓶ ꓞꓲ ꓔꓯ ꓐꓰ ꓟꓽ ꓖꓶ ꓡ ꓟ ꓥꓳ꓿ ꓟꓴꓽ ꓗꓪ ꓕꓳ ꓶ 103 ꓕꓱ 22 ꓗꓪ ꓬꓲ ꓙꓵꓽ ꓔꓬ ꓟ ꓟꓴꓽ ꓮꓽ ꓙꓵ ꓗꓪ ꓟ ꓬꓲ ꓡꓰ ꓟꓬꓱꓽ ꓮꓽ ꓙꓵ ꓪꓴ-ꓢ ꓔꓯ ꓫꓱꓸ ꓖꓶ꓿ ꓥꓪ ꓶꓽ ꓟꓬꓱꓽ ꓪꓴ-ꓢ ꓔꓯ ꓓꓳꓹ ꓟꓴ꓿ ꓬꓲ-ꓩꓴ-ꓢꓳ ꓕꓳ ꓶ 1 ꓕꓱ 7 ꓝꓲ ꓗꓪ ꓐꓰ 8 ꓝꓲ ꓗꓪ ꓛꓲ ꓪꓴ-ꓢ ꓠꓬ ꓬꓲ ꓑꓳꓸ ꓞꓹ ꓟ ꓣꓱꓽ ꓛꓰ ꓣꓳ ꓔꓯ ꓦꓳꓸ ꓦꓳ ꓖꓶ ꓡ ꓢꓲ ꓙꓲ-ꓢꓴ ꓠꓲꓹ ꓗꓪ ꓬꓲ ꓫꓵꓽ ꓡꓰ ꓣꓳ ꓔꓯ ꓫꓴ ꓣꓴ ꓟꓽ ꓐꓲ ꓛꓬꓻ ꓖꓴ ꓗꓽ ꓖꓶ ꓟ ꓟꓶ ꓡꓰ ꓝꓲꓳ꓿ 1 ꓬꓳ-ꓦ ꓕꓳ ꓶ 1 ꓕꓱ 9 ꓝꓲ ꓗꓪ ꓖꓳ ꓡꓱ ꓥ ꓟꓲ ꓣꓳ ꓝꓴꓲ ꓣꓳ ꓣꓷꓠꓸ ꓕꓯ ꓠꓽ ꓣꓳ ꓝꓴꓲ ꓬꓲ ꓖ ꓖꓶ ꓢꓲ ꓟꓽ ꓙꓲ ꓫꓬꓹ ꓟ ꓮꓽ ꓙꓵ ꓗꓪ ꓐꓰ ꓢꓲ ꓫꓬ ꓡꓰ ꓝꓲ ꓠꓹ ꓟ ꓪꓴ-ꓢ ꓠꓬ ꓦ ꓡꓱ ꓑꓳꓸ ꓟ ꓐꓰ ꓓꓵꓹ ꓣꓳ ꓟ ꓥ ꓡꓳ꓿ ꓓ-ꓠꓲ-ꓡꓲ ꓕꓳ ꓶ 9 ꓕꓱ 9 ꓝꓲ ꓗꓪ ꓥꓪ ꓠꓴꓽ ꓠꓬ ꓠꓴ ꓔꓯ ꓒꓳꓹ ꓔꓳꓹ ꓗꓷ ꓟꓲ ꓥꓪ ꓠꓴꓽ ꓪꓴ-ꓢ ꓠꓴ ꓠꓽ ꓫꓱꓸ ꓤ ꓠꓲꓹ ꓐꓰ ꓗꓽ ꓖꓶ ꓟ ꓐꓲ ꓞꓹ ꓢꓴ ꓥ ꓡꓳ꓿ ꓬꓲ-ꓢ-ꓬ ꓕꓳ ꓶ 43 ꓕꓱ 25 ꓝꓲ ꓗꓪ ꓠꓴ ꓪꓽ ꓛꓬꓻ ꓖꓴ ꓥꓳꓽ ꓖꓴ ꓔꓯ ꓫꓵꓻ ꓦ ꓗꓷ ꓢꓴ ꓠꓽ ꓥꓪ ꓡꓰ ꓥꓳ꓿ ꓠꓴ ꓪꓽ ꓝꓴꓲ ꓔꓯ ꓟꓲ ꓥꓪ ꓟꓽ ꓚꓲ ꓔ꓿ ꓦꓲ-ꓐꓱ-ꓣꓴ ꓕꓳ ꓶ 10 ꓕꓱ 17 ꓝꓲ ꓗꓪ ꓝꓮꓲ ꓖꓳ ꓗꓸ ꓠꓯꓸ ꓬꓲ ꓡꓰ ꓬꓲ ꓪꓽ ꓝꓴꓲ ꓐꓰ ꓬꓲ ꓪꓽ ꓛꓬꓻ ꓖꓴ ꓔꓯ ꓥꓪ ꓟꓽ ꓚꓲ ꓔꓺꓳ ꓐꓯˍ ꓡꓳ꓿ ꓬꓰ-ꓡꓲ-ꓟꓲ ꓕꓳ ꓶ 31 ꓕꓱ 34 ꓝꓲ ꓗꓪ ꓬꓲ ꓪꓽ ꓠꓬ ꓬꓲ ꓪꓽ ꓠꓶꓽ ꓛꓳꓽ ꓕꓲ ꓛꓳꓽ ꓐꓰ ꓬꓲꓼ ꓤ ꓠꓬꓲ ꓤ ꓐꓴ ꓔꓯ ꓪꓴ-ꓢ ꓔꓯ ꓢꓷꓸ ꓠ ꓗꓹ ꓡꓳ ꓐꓰ ꓟꓸ ꓖꓶ ꓡꓰ ꓘꓳ ꓟꓽ ꓛꓵꓽꓳ꓿ ꓮ ꓡꓲꓳ ꓐꓰ ꓠꓬ ꓣꓳ ꓓꓲꓽ ꓢꓴ ꓗꓪ ꓐꓰ ꓪꓴꓽ ꓓꓲꓽ ꓢꓴ ꓗꓪ ꓛꓲ ꓮꓽ ꓙꓵ ꓥꓪ ꓔꓯ ꓢꓷꓸˍ ꓥꓳ꓿ ꓬꓲ ꓪꓽ ꓟꓽ ꓙꓲ ꓟꓽ ꓣꓳ ꓟ ꓔꓯ ꓥꓪ ꓖꓽ ꓖꓶ ꓢꓲ ꓬꓲ ꓪꓽ ꓝꓴꓲ ꓔꓯ ꓝꓮꓲ ꓟꓽ ꓚꓲ ꓔꓺꓳ ꓐꓯˍ ꓡꓳ꓿ ꓠꓽ ꓠ ꓘꓳ ꓣꓴ ꓢ ꓙꓲ ꓔꓯ ꓮꓽ ꓘꓶꓻ ꓫꓸ ꓟꓳ ꓐꓰ ꓡꓴ ꓬꓰ ꓟ ꓫꓬꓼ ꓕꓳ ꓶ ꓝꓲ ꓗꓪ ꓐꓰ ꓦ ꓢꓰꓼ ꓪꓽ ꓣꓳ ꓓꓴ ꓬꓲ ꓡꓯ꓿ ꓮꓽ ꓙꓵ ꓢꓴ ꓧꓪꓸ ꓧꓪ꓿